ꓮ ꓐꓽ ꓮ ꓟ ꓣꓱꓽ ꓞꓳ ꓐꓴ ꓠꓬ ꓣꓳ ꓤ ꓣꓳ ꓠꓱ ꓪꓴꓽ ꓡ ꓕꓲ ꓫꓸ ꓫꓸ ꓟꓶ ꓟꓶ ꓔꓬ ꓝꓲ ꓠꓲꓹ ꓟꓽ ꓫꓵ꓿ ꓖꓳ ꓟ ꓪꓴꓸ ꓠꓬꓲ ꓞꓲ ꓣꓳˍ ꓟ ꓕꓲ ꓙꓵꓹ ꓗꓪ ꓟꓲ ꓠꓯ ꓢꓷꓸ ꓠꓲꓹ ꓔꓯ ꓢꓳ ꓠꓹ ꓟ ꓢꓯꓸ ꓖꓶˍ ꓡꓳ꓿ ꓬꓲ ꓙꓱ ꓖꓳ ꓟꓳˍ ꓡꓳ꓿ ꓬꓲ ꓪꓽ ꓟꓽ ꓤ ꓪꓽ ꓡꓲ ꓟꓽ ꓛꓵ ꓥꓪ ꓤ ꓥꓪ ꓠꓱ ꓐꓴ ꓕꓳ ꓶ ꓢꓪꓸ ꓕꓯ ꓣꓱꓽ ꓓꓴ ꓐꓲ ꓓꓴ ꓙꓽ ꓢꓲ ꓒꓴ ꓔꓯ ꓥ ꓟꓲ ꓠꓽ ꓔ ꓟ ꓥ ꓡꓳ꓿ ꓢꓷꓸ ꓠꓲꓹ ꓢꓷꓸ ꓕꓯ ꓢꓲ ꓟꓲ ꓠꓯ ꓗꓪ ꓫꓸ ꓓꓴ ꓟꓽ ꓚꓳ ꓔꓬ ꓢ ꓡ ꓥꓳ꓿ ꓮ ꓐꓽ ꓮ ꓟ ꓣꓱꓽ ꓢꓴ ꓐꓴ ꓠꓬ ꓣꓳ ꓤ ꓣꓳ ꓠꓱ ꓔꓯ ꓬꓲ ꓪꓽ ꓚꓲ ꓛꓬ ꓟꓲꓽ ꓕꓲ ꓟ ꓪ ꓡꓰ ꓕꓯ ꓢꓲ ꓠꓲꓹ ꓘꓪ ꓫꓵˍ ꓡꓳ꓿ ꓖꓳ ꓡꓱ ꓐꓯ ꓥ ꓟꓲ ꓤ ꓠꓱ ꓤ ꓐꓴ ꓮ ꓟꓬ ꓠꓬ ꓮ ꓐꓽ ꓮ ꓟ ꓐꓯ ꓘꓶ ꓔꓯ ꓟꓽ ꓠ ꓠꓹ ꓢꓷꓸ ꓠꓲꓹ ꓔꓯ ꓟꓽ ꓢꓯꓼ ꓕꓴ ꓗꓹ ꓛꓲ ꓓꓴ ꓔꓯ ꓡꓰ ꓢꓯꓼ ꓪꓽ ꓪ ꓔꓬ ꓡꓳ꓿ ꓢꓷꓸ ꓠꓲꓹ ꓢꓳ ꓠ ꓔ ꓟ ꓕꓲ ꓙꓵꓹ ꓗꓪ ꓢꓷꓸ ꓠꓲꓹ ꓔꓯ ꓟꓽ ꓢꓳ ꓮ ꓔꓳ ꓔꓳ ꓦꓬꓼ ꓠꓬꓲ ꓗꓳꓹ ꓔꓬ ꓡꓳ꓿ ꓮ ꓐꓽ ꓮ ꓟ ꓐꓴ ꓡꓰ ꓙꓲˍ ꓟ ꓙꓱꓹ ꓗꓪ ꓖꓳ ꓟ ꓔ ꓥ ꓟꓲ ꓤ ꓠꓱ ꓤ ꓐꓴ ꓠꓬ ꓟꓽ ꓛꓳ꓿ ꓬꓲ ꓪꓽ ꓞꓲ ꓪꓴꓽ ꓡ ꓕꓯ ꓢꓷꓸ ꓠꓲꓹ ꓟꓽ ꓢꓷ ꓬꓲ ꓪꓽ ꓤꓶꓻ ꓔꓯ ꓫꓸ ꓫꓸ ꓡꓰ ꓔꓬ ꓡꓳ꓿ ꓮ ꓟꓶ ꓠꓬ ꓬꓲ ꓪꓽ ꓟꓲ ꓮ ꓐꓽ ꓮ ꓟ ꓣꓱꓽ ꓢꓴ ꓐꓴ ꓒꓬꓱꓼ ꓡꓳ꓿ ꓢꓷꓸ ꓠꓲꓹ ꓢꓳ ꓠ ꓔ ꓟ ꓕꓲ ꓙꓵꓹ ꓗꓪ ꓢꓷꓸ ꓠꓲꓹ ꓔꓯ ꓟꓽ ꓢꓳ ꓦꓲ ꓢꓲ ꓒꓽ ꓣꓳ ꓦꓲ ꓢꓲ ꓟ ꓣꓳ ꓬꓲ ꓪꓽ ꓗꓪ ꓚꓳ ꓦꓵꓻ ꓡ ꓟ ꓤ ꓠꓱ ꓤ ꓐꓴ ꓥ ꓟꓲ ꓬꓲ ꓪꓽ ꓡꓰ ꓐꓰ ꓕꓳ ꓶ ꓟꓽ ꓢꓳ ꓐꓯ ꓘꓶ ꓟꓽ ꓠ ꓠꓹ ꓕꓱ ꓡꓱ ꓗꓷ ꓡ ꓡꓳ꓿ ꓬꓲ ꓤ ꓬꓲ ꓠꓱ ꓐꓴ ꓔꓯ ꓣꓳꓽ ꓡꓰ ꓐꓰ ꓫꓸ ꓝꓲ ꓠꓲꓹ ꓟꓽ ꓫꓵ ꓟ ꓪꓴꓸ ꓠꓬꓲ ꓙꓲˍ ꓟ ꓚꓱꓹ ꓗꓪ ꓟꓽ ꓖꓶˍ ꓡꓳ꓿ ꓖꓳ ꓡꓱ ꓐꓯ ꓥ ꓟꓲ ꓟꓽ ꓠ ꓠꓹ꓿ ꓕꓱ ꓟ ꓠꓬ ꓣꓳꓽ ꓥ ꓟꓲ ꓗꓳ ꓡꓳ ꓡ ꓟ ꓕꓲ ꓙꓵꓹ ꓗꓪ ꓮ ꓐꓽ ꓮ ꓟ ꓐꓴ ꓐꓯ ꓘꓶ ꓔꓯ ꓟꓽ ꓠ ꓡꓳꓹ ꓬꓲꓼ ꓗꓷ ꓟ ꓪꓴꓸ ꓠꓬꓲ ꓮ ꓟꓶ ꓣꓳꓽ ꓜꓶꓻ ꓗꓪ ꓥ ꓟꓲ ꓕꓱ ꓡꓱ ꓔꓳꓹ ꓜꓳꓽ ꓡ ꓟ ꓥ ꓡꓳ꓿ ꓕꓱ ꓡꓱ ꓫꓵꓽ ꓠꓬ ꓮꓽ ꓠꓱ ꓕꓯ ꓡꓰ ꓙꓳˍ ꓟ ꓥ ꓢꓲ ꓡ ꓠꓹ ꓟ ꓗꓪ ꓥ ꓟꓲ ꓕꓱ ꓡꓱ ꓫꓵꓽ ꓙꓳˍ ꓡ ꓥꓳ꓿ ꓟꓲ ꓠꓯ ꓗꓪ ꓮ ꓕꓯ ꓥ ꓟꓲ ꓟꓽ ꓟꓶ ꓬꓰ꓿ ꓖꓳ ꓡꓱ ꓐꓯ ꓥ ꓟꓲ ꓕꓱ ꓡꓱ ꓫꓵꓽ ꓙꓳ ꓥ ꓟꓲ ꓣꓳꓽ ꓠꓲꓹ ꓟ ꓡꓰ ꓚꓵ ꓚꓵ ꓙꓽ ꓟꓶ ꓢꓲ ꓢꓯꓼ ꓕꓴ ꓢꓴ ꓥ ꓟꓲ ꓙꓳˍ ꓡꓳ꓿ ꓣꓳꓽ ꓜꓶꓻ ꓗꓪ ꓗꓸ ꓛꓲ ꓛꓲ ꓔꓬ ꓠꓲ ꓫꓬ ꓐꓷˍ ꓠꓬ ꓮ ꓐꓽ ꓮ ꓟ ꓐꓴ ꓡꓰ ꓟꓸ ꓖꓶ ꓡ ꓟ ꓫꓸ ꓪ ꓘꓶꓽ ꓔꓯ ꓠ ꓡꓳ ꓢꓲ ꓢꓯꓼ ꓕꓴ ꓙꓰ ꓓꓴ ꓬꓲ ꓡꓯ꓿ ꓠ ꓡꓳ ꓢꓲ ꓢꓯꓼ ꓕꓴˍ ꓐꓷˍ ꓠꓬ ꓣꓳꓽ ꓠꓯꓸꓼ ꓗꓪ ꓐꓰ ꓦꓵꓻ ꓡ ꓟ ꓣꓳꓽ ꓤ ꓠꓴ ꓐꓴ ꓥ ꓟꓲ ꓣꓳꓽ ꓐꓯ ꓘꓶꓽ ꓔꓯ ꓠ ꓡꓳ ꓢꓲ ꓣꓳꓽ ꓡꓰ ꓙꓲ ꓚꓱꓹ ꓧꓳꓽ ꓟꓳꓸ ꓔ ꓟ ꓗꓪ ꓛꓳ ꓙꓰ ꓡ ꓥꓳ꓿ ꓠ ꓡꓳ ꓘꓳ ꓣꓴ ꓖꓶ ꓡ ꓢꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ꓿